ꓮꓽ ꓙꓵ ꓢꓴ ꓧꓪ ꓧꓪ꓾ ꓠꓬꓲꓸ ꓠꓬꓲ ꓫꓵꓽ ꓫꓬ ꓕꓳ ꓶ ꓵ ꓠꓹ ꓟ ꓝꓲ ꓗꓪ ꓠꓬ ꓟ-ꓕꓲ ꓕꓳ ꓶ 10 ꓕꓱ 16 ꓝꓲ ꓗꓪ ꓐꓰ 23 ꓝꓲ ꓗꓪ ꓛꓲ ꓵ ꓥꓳ꓿ ꓧꓪꓸ ꓛꓲ ꓔ ꓥꓪ ꓡꓰ ꓠꓴ ꓪꓽ ꓔꓯ ꓝꓲ ꓩꓴ ꓗꓷ ꓟ ꓠꓬ ꓬꓲ ꓕꓳ ꓜꓴ ꓗꓳ ꓡꓳ ꓗꓪ ꓮ ꓣꓳ ꓔꓯ ꓝꓲ ꓩꓴ ꓗꓷ ꓟ ꓡꓰ ꓐꓰ ꓗꓹ ꓡꓳ꓿ ꓖꓳ ꓡꓱ ꓠꓬꓲ ꓠꓴ ꓪꓽ ꓠꓬ ꓩꓴ ꓡꓰ ꓐꓰ ꓕꓶꓻ ꓢꓲ ꓮꓸ ꓖꓪꓽ ꓡꓰ ꓐꓰ ꓙꓲ ꓠ ꓗꓹ ꓡꓳ꓿ ꓠꓴ ꓪꓽ ꓤ ꓟꓳ ꓮ ꓡꓲꓳ ꓐꓯ ꓠꓬ ꓢꓴ ꓡꓰ ꓠꓴ ꓪꓽ ꓔꓯ ꓐꓯ ꓟꓴ ꓞꓶꓹ ꓓꓴ ꓗꓪ ꓡꓯꓼ ꓙꓱ ꓗꓷ ꓥꓳ꓿ ꓜꓲꓼ ꓦꓲ ꓗꓪ ꓟꓲ ꓠꓴ ꓪꓽ ꓔꓯ ꓓꓶꓽ ꓡ ꓥꓳ꓿ ꓥꓪ ꓪꓴꓸ ꓠꓬꓲ ꓠꓴ ꓪꓽ ꓔꓯ ꓢꓲ ꓒꓽ ꓐꓴ ꓐꓰ ꓪꓸ ꓔꓲ ꓐꓴ ꓟꓲꓽ ꓙꓰ ꓗꓪ ꓧꓳꓽ ꓛꓲ ꓢꓲ ꓠꓴ ꓪꓽ ꓠꓬ ꓬꓲ ꓪꓽ ꓐꓰ ꓐꓴ ꓞꓳ ꓔꓯ ꓥꓪ ꓐꓱ ꓶ ꓢꓷꓸ ꓙ ꓟꓳ ꓙ ꓢꓴ ꓬꓰ ꓥꓳ꓿ ꓠꓴ ꓪꓽ ꓔꓯ ꓢꓲ ꓒꓽ ꓐꓴ ꓡꓰ ꓞꓳ ꓧꓳꓽ ꓙꓰ ꓡ ꓕꓯ ꓮ ꓡꓲ ꓒꓳꓹ ꓖꓶ ꓠꓯꓹ ꓟ ꓕꓽ ꓙꓽ ꓫꓸ꓿ ꓖꓳ ꓕꓲ ꓝꓲꓸ ꓗꓪ ꓣꓱꓽ ꓬꓯꓼ ꓟ ꓐꓯ ꓘꓶ ꓠꓴ ꓪꓽ ꓔꓯ ꓖꓶ ꓡ ꓥꓳ꓿ ꓮ ꓡꓲꓳ ꓐꓯ ꓠꓬ ꓠꓴ ꓪꓽ ꓫꓸ ꓕꓱ ꓟ ꓟꓽ ꓥ꓿ ꓠꓴ ꓪꓽ ꓐꓹ ꓐ ꓬꓲ ꓦ ꓠꓴ ꓪꓽ ꓗꓪ ꓐꓰ ꓫꓸ ꓕꓱ ꓟ ꓥ ꓡꓳ꓿ ꓬꓲꓼ ꓤ ꓠꓬꓲ ꓤ ꓐꓴ ꓟꓲ ꓫꓵꓻ ꓝꓲ ꓠꓹ ꓟ ꓡꓰ ꓙꓱ ꓡꓰ ꓧꓪ ꓥꓳ꓿ ꓐꓹ ꓐ ꓟꓲ ꓬꓲ ꓤ ꓠꓴ ꓔꓯ ꓫꓵꓻ ꓝꓲ ꓠꓹ ꓟ ꓡꓰ ꓙꓱ ꓗꓷ ꓥꓳ꓿ ꓤ ꓠꓴ ꓐꓴ ꓟꓲ ꓐꓹ ꓐ ꓟꓹ ꓟ ꓔꓯ ꓫꓵꓻ ꓝꓲ ꓠꓹ ꓟ ꓒꓳꓹ ꓔꓳ ꓡ ꓥꓳ꓿ ꓥꓪ ꓟꓬꓱ ꓪꓴꓸ ꓠꓬꓲ ꓡ ꓞꓳ ꓮꓽ ꓙꓵ ꓢꓴ ꓠꓴ ꓪꓽ ꓔꓯ ꓠꓲꓹ ꓜꓳ ꓡ ꓥꓳ꓿ ꓡꓳꓹ ꓬꓲ ꓗꓪ ꓛꓲ ꓜꓲꓽ ꓘꓴ ꓢꓴ ꓠꓽ ꓚꓱꓹ ꓟꓶ ꓥꓳ꓿ ꓕꓱ ꓕꓲ ꓡꓳ ꓒꓱ ꓗꓪ ꓠꓴ ꓪꓽ ꓔꓯ ꓗꓸ ꓧꓪ ꓡ ꓠꓬ ꓖꓳ ꓕꓲ ꓡꓳ ꓒꓱ ꓗꓪ ꓛꓲ ꓙꓰ꓿ ꓥꓪ ꓠꓴ ꓪꓽ ꓔꓯ ꓔꓱꓹ ꓔꓱꓹꓼ ꓐꓯ ꓖꓶ ꓠꓬꓲ ꓠꓴ ꓪꓽ ꓠꓬ ꓬꓲ-ꓢꓷ-ꓡꓰ ꓡ ꓞꓳ ꓮꓽ ꓙꓵ ꓗꓪ ꓙꓰ ꓟꓽ ꓗꓴꓸ ꓢꓲ ꓕꓯ ꓡꓰ ꓡ ꓞꓳ ꓮ ꓐꓲ ꓛꓲ ꓡ ꓥꓳ꓿ ꓮ ꓟꓶ ꓗꓹ ꓟ ꓠꓬ ꓪꓴ-ꓢ ꓬꓲ ꓐꓯ ꓘꓶ ꓗꓪ ꓐꓰ ꓥ ꓡꓳ꓿